ꓮꓸ ꓫꓵ ꓢꓴ ꓧꓪ ꓧꓪ ꓠꓬꓲ ꓠꓬꓲ ꓟ ꓓꓳꓽ ꓔꓯ ꓮ ꓣꓳ ꓬꓲ ꓡꓲ ꓢꓴ ꓗꓪ ꓐꓰ ꓐꓯ ꓐꓴ ꓩꓴ ꓡ ꓥꓳ꓿ ꓓꓳꓽ ꓫꓵ ꓕꓲ ꓠꓬ ꓠꓯꓲ-ꓙ ꓬꓲꓻ ꓙꓰ ꓡꓴ ꓗꓸ ꓗꓪ ꓡꓲ ꓗꓪ ꓮ ꓡꓲ ꓢꓲ ꓞꓳ ꓤ ꓕꓲ ꓦ ꓣꓳ ꓟꓽ ꓞꓲ ꓫꓵꓻ ꓡꓰ ꓟꓽ ꓓꓳ꓿ ꓓꓳꓽ ꓫꓵ ꓠꓬꓲ ꓠꓬ ꓔꓲ ꓒ ꓪ ꓔꓲ ꓠꓬ ꓧꓪ ꓗꓳ ꓓꓱ ꓠꓬꓲ ꓠꓬꓲ ꓔꓬ ꓢ ꓡ ꓟ ꓑꓶꓸ ꓓꓴ ꓠꓲꓹ ꓞꓲ ꓦꓲ ꓗꓪ ꓐꓰ ꓡ ꓙꓲ ꓓꓴ ꓚ ꓖꓶ ꓔꓬ ꓟꓽ ꓓꓳ꓿ ꓓꓳꓽ ꓫꓵ ꓢ ꓠꓬ ꓗꓷ ꓬꓲꓻ ꓙꓰ ꓘꓶꓽ ꓟꓴꓽ ꓗꓪ ꓡꓲ ꓕꓲ ꓟ ꓗꓪ ꓡꓰ ꓢꓲ ꓫꓵꓻ ꓞꓲ ꓘꓳ ꓣꓴ ꓟꓽ ꓞꓲ ꓫꓵꓻ ꓡꓰ ꓟꓽ ꓓꓳ꓿ ꓓꓳꓽ ꓫꓵ ꓐꓴ ꓔꓯ ꓚ ꓢꓲ ꓐꓯ ꓐꓴ ꓩꓴ ꓡ ꓥꓳ꓿ ꓠꓯꓲ-ꓙꓲ-ꓣꓲ-ꓬ ꓗꓴꓷꓼ ꓗꓪ ꓔ ꓗꓴꓷꓼ ꓫꓵ ꓗꓪ ꓔꓬ ꓟ ꓠꓯꓲ-ꓙ ꓬꓲꓻ ꓙꓰ ꓡꓴ ꓗꓸ ꓗꓪ ꓛꓳ ꓦ ꓟ ꓠꓬꓲ ꓞꓲ ꓠꓬꓲ ꓠꓬꓲ ꓠꓽ ꓕꓲ ꓠꓬꓲ ꓕꓯ ꓡꓲ ꓕꓲ ꓟ ꓗꓪ ꓡꓰ ꓢꓲ ꓞꓳ ꓤ ꓕꓲ ꓦ ꓣꓳ ꓟꓽ ꓞꓲ ꓫꓵꓻ ꓡꓰꓳ ꓐꓰ ꓢꓲ ꓪꓽ ꓡꓳ꓿ ꓡꓲ ꓠꓬ ꓬꓲꓻ ꓙꓰ ꓬꓲ ꓒ ꓐꓲ ꓡꓲ ꓔꓱꓹ ꓟꓽ ꓘꓴ ꓢꓲ ꓢꓲ ꓜꓲ ꓐꓲ ꓙꓲ ꓡꓲ ꓟꓽ ꓐꓶ ꓓꓴ ꓡꓲ ꓗꓪ ꓡꓲ ꓟꓽ ꓥ ꓡꓳ꓿ ꓫꓵꓻ ꓢꓴ ꓐꓴ ꓠꓬ ꓤ ꓠꓱ ꓤ ꓐꓲ ꓤ ꓟꓶ ꓤ ꓮ ꓟꓬꓹ ꓐ ꓟ ꓥꓳ꓿ ꓫꓵꓻ ꓡꓰ ꓢꓴ ꓐꓴ ꓠꓬ ꓖꓳ ꓗꓪ ꓒ ꓕꓲ ꓞꓳ ꓘꓹ ꓗꓪ ꓔꓬ ꓢꓴ ꓥ ꓢꓲ ꓮ ꓐꓳ ꓔꓲ ꓬꓰ ꓐꓯ ꓟ ꓞꓳ ꓘꓹ ꓗꓪ ꓡꓯꓼ ꓒꓯꓹ ꓞꓹ ꓑꓮꓲ ꓙꓰ ꓢꓲ ꓡ ꓡ ꓕꓯ ꓗꓷ ꓡꓰ ꓟ ꓥ ꓡꓳ꓿ ꓡꓲ ꓗꓪ ꓡꓰ ꓟ ꓗꓪ ꓞꓳ ꓤ ꓕꓲ ꓦ ꓢ ꓣꓳ ꓫꓵꓻ ꓡꓰ ꓢꓲ ꓞꓳ ꓤ ꓕꓲ ꓦ ꓣꓳ ꓔꓯ ꓬꓲꓻ ꓙ ꓚꓲ ꓙ ꓦ ꓡꓳ ꓐꓰ ꓬꓲꓻ ꓙ ꓢꓲ ꓜꓴ ꓗꓪ ꓐꓰ ꓠ ꓠꓬꓲ ꓠꓬꓲ ꓕꓯ ꓐꓰ ꓐꓶ ꓔ ꓡꓳ꓿ ꓞꓳ ꓘꓹ ꓢꓴ ꓐꓴ ꓡꓰ ꓐꓯ ꓟ ꓠꓬ ꓞꓳ ꓡꓰ ꓮ ꓟꓬꓹ ꓫꓵꓻ ꓡꓰ ꓟ ꓠꓬ ꓡꓲ ꓗꓪ ꓡꓰ ꓟ ꓠꓯꓼ ꓠꓯꓼ ꓢ ꓙꓵ ꓛꓲ ꓕꓯ ꓗꓷ ꓡꓰ ꓟ ꓥ ꓢꓲ ꓮꓽ ꓘꓶꓸ ꓟꓶ ꓫꓵ ꓗꓪ ꓛꓲ ꓮꓽ ꓟ ꓥ ꓟꓲ ꓟꓽ ꓢꓷꓸ ꓗꓷ ꓡꓰ ꓟꓽ ꓐꓶ ꓓꓴ ꓥ ꓡꓳ ꓐꓰ ꓢꓷ ꓪ ꓡꓳ꓿ ꓔꓲ ꓒ ꓪ ꓔꓲ ꓠꓬ ꓠꓻ ꓢ ꓠꓬꓲ ꓕꓯ ꓠꓯꓸ ꓞꓲꓼ ꓫꓬꓹ ꓓꓳ ꓗꓸ ꓠꓯ ꓟꓬꓽ ꓠꓬꓲ ꓔꓬ ꓢ ꓡ ꓟ ꓐꓶ ꓓꓴ ꓠꓯꓸ ꓞꓲꓼ ꓦꓲ ꓗꓪ ꓐꓰ ꓡ ꓙꓰ ꓠꓹ ꓟ ꓥꓳ ꓡꓳ ꓔꓬ ꓟ ꓥꓳ꓿ ꓦꓳ ꓡꓲ ꓒꓵꓽ ꓢꓲ ꓣꓳ ꓦꓲ ꓔ ꓣꓯꓼ ꓔ ꓡꓰ ꓐꓯ ꓟ ꓠꓬ ꓔꓲ ꓒ ꓪ ꓔꓲ ꓠꓬ ꓟꓬꓽ ꓠꓬꓲ ꓧꓪ ꓗꓳ ꓓꓱ ꓔꓬ ꓢ ꓡ ꓡꓳ꓿ ꓠꓯꓸ ꓞꓲꓼ ꓟꓬꓱ ꓣꓱꓽ ꓢꓴ ꓐꓴ ꓡꓰ ꓠꓻ ꓫꓵ ꓙꓳ ꓟꓽ ꓙꓳ ꓟ ꓔꓯ ꓡ ꓟꓽ ꓫꓵ ꓚ ꓔꓬ ꓢꓲ ꓟꓽ ꓟꓶ ꓫꓵ ꓔꓯ ꓠꓯꓸ ꓞꓲꓼ ꓦꓲ ꓗꓪ ꓐꓰ ꓡ ꓙꓰ ꓠꓹ ꓟ ꓚ ꓖꓶ ꓔꓬ ꓡꓳ ꓐꓰ ꓐꓯ ꓡꓳ꓿ ꓝꓮꓲ ꓔꓲ ꓒ ꓪ ꓔꓲ ꓠꓬ ꓦꓲ ꓦ ꓕꓯ ꓒꓳ-ꓔꓴ-ꓗꓲ ꓐꓰ ꓟꓳ-ꓗꓳ-ꓡꓲ-ꓬ ꓗꓪ ꓶꓼ ꓓꓳ ꓫꓱꓹ ꓓꓳ ꓚꓳ ꓙꓰ ꓠꓹ ꓟ ꓥ ꓡꓳ꓿ ꓗꓷ ꓬꓲꓻ ꓙꓰ ꓘꓶꓽ ꓟꓴꓽ ꓗꓪ ꓛꓲ ꓔꓬ ꓢꓴ ꓐꓴ ꓔꓯ ꓦꓳ ꓔꓯ ꓡ ꓟ ꓥꓪ ꓣꓳ ꓡꓰ ꓕꓲ ꓟ ꓟꓳꓼ ꓡꓰ ꓟꓽ ꓐꓶ ꓓꓴ ꓞꓳ ꓤ ꓫꓵꓽ ꓞꓲ ꓗꓳ ꓣꓳ ꓟꓽ ꓞꓲ ꓫꓵꓻ ꓡꓰ ꓢꓲ ꓡ ꓞꓳ ꓮ ꓟꓬꓹ ꓟꓶ ꓡꓰ ꓔꓬ ꓡꓳ ꓐꓰ ꓙꓲ ꓪꓽ ꓙꓳ ꓢꓴ ꓐꓴ ꓡꓰ ꓐꓯ ꓡꓳ꓿ ꓗꓷ ꓗꓴꓷꓼ ꓗꓴ ꓟꓴ ꓕꓲ ꓛꓱꓽ ꓫꓵꓽ ꓞꓲ ꓥꓪ ꓗꓲ-ꓡꓳ-ꓟꓲ-ꓔ ꓛꓲ ꓗꓪ ꓬꓲꓻ ꓙꓰ ꓡꓳ ꓓꓽ ꓗꓪ ꓡꓲ ꓗꓪ ꓡꓰ ꓢꓲ ꓞꓳ ꓤ ꓕꓲ ꓦ ꓡꓲ ꓣꓳ ꓔꓯ ꓬꓲꓻ ꓙ ꓚꓱꓹ ꓙ ꓪ ꓡꓰ ꓟ ꓥꓳ꓿ ꓢꓰꓼ ꓔꓬ ꓢꓴ ꓐꓴ ꓔꓯ ꓠꓯꓸ ꓞꓲꓼ ꓗꓪ ꓦꓳ ꓔꓯ ꓦ ꓟ ꓥꓳ꓿ ꓟꓴ ꓚ ꓟ ꓮ-ꓙꓰ-ꓢꓲ IOM ꓡꓰ ꓐꓯ ꓟ ꓠꓬ ꓡꓲ ꓘꓴꓽ ꓗꓪ ꓞꓳ ꓤ ꓡꓲ ꓦ ꓣꓳ ꓛꓲ ꓐꓹ ꓟ ꓥ ꓢꓲ ꓬꓲꓻ ꓙꓰ ꓘꓴꓽ ꓗꓪ ꓮ ꓟꓬ ꓣꓳ ꓛꓲ ꓟꓶ ꓡꓰ ꓟ ꓔꓯ ꓟꓽ ꓢꓷꓸ ꓔ ꓢꓰꓽ ꓟ ꓥꓳ꓿ ꓑ-ꓡꓯ-ꓢ-ꓔꓯ꓾ ꓲ-ꓙꓲ꓾ ꓑ-ꓗꓲ-ꓢ-ꓔꓯ ꓐꓰ ꓢꓲ-ꓣꓲ-ꓬ ꓗꓪ ꓐꓰ ꓡ ꓢꓴ ꓐꓴ ꓐꓹ ꓡꓳ ꓐꓰ ꓢꓷ ꓪ ꓡꓳ꓿